ꓬꓲꓼ ꓤ ꓠꓬꓲ ꓤ ꓐꓴ ꓧꓪꓸ ꓧꓪ ꓥ ꓡ꓿ ꓕꓱ ꓕꓲ ꓠꓽ ꓟ ꓠꓬ ꓮ ꓪꓯꓸ ꓔꓴ ꓦꓬꓼ ꓠꓬꓲ ꓠꓬꓲꓽ ꓠꓽ ꓕꓲ ꓠꓽ ꓘꓳ ꓗꓪ ꓓꓵꓽ ꓡꓺꓳ꓿ ꓟ-ꓕꓲ-ꓔꓴ 3 ꓕꓱ 1 ꓝꓲꓸ ꓗꓪ ꓐꓰ 12 ꓝꓲꓸ ꓗꓪ ꓞꓲ ꓣꓳ ꓠ ꓓꓴ ꓥꓳ꓿ ꓟꓸ ꓟꓲ ꓗꓴꓽ ꓗꓪ ꓠꓬ ꓡꓲ ꓞꓲ ꓗꓪ ꓚꓳ ꓬꓲ ꓫꓬꓼ ꓕꓲ ꓫꓬꓼ ꓓꓳ ꓡ ꓡꓳ꓿ ꓖꓳ ꓟ ꓠꓬ ꓗꓳ-ꓡꓲ-ꓔꓲ ꓒ ꓬꓳ-ꓦ ꓬꓲ ꓫꓬꓼ ꓥꓳ꓿ ꓢꓲ ꓒꓽ ꓬꓰ-ꓢꓴ ꓞꓲ ꓡ ꓠꓹ ꓟ ꓑꓶꓸ ꓓꓴ ꓟꓳꓸ ꓟ ꓪꓽ ꓝꓲ ꓔꓯ ꓱ ꓡꓲ ꓝꓲ ꓖꓳ ꓟ ꓙ ꓖꓴ ꓔꓯ ꓫꓬꓹ ꓔꓱꓹ ꓗꓷ ꓐꓰ ꓢꓲ ꓠꓯꓹ ꓗꓪ ꓔꓬ ꓢꓲ ꓠꓬꓲ ꓡꓲ ꓞꓲ ꓟꓲ ꓗꓪ ꓔꓬ ꓢꓲ ꓠꓬꓲ ꓘꓴꓻ ꓔꓬ ꓟ ꓬꓲ ꓫꓬꓼ ꓕꓲ ꓫꓬꓼ ꓟꓶ ꓔꓬ ꓡꓳ꓿ ꓕꓱ ꓟ ꓛꓱ ꓔꓬ ꓣꓳ ꓐ ꓓꓽ ꓓꓴ ꓥꓳ꓿ ꓣꓳ ꓟꓲ ꓠꓯ ꓕꓱ ꓟ ꓗꓪ ꓬꓲ ꓫꓬꓼ ꓮꓽ ꓟꓬꓹ ꓙꓳˍ ꓡꓳ꓿ ꓮ ꓟꓶ ꓞꓲ ꓢꓳ-ꓫꓬ-ꓟꓲ-ꓓꓲ-ꓬ ꓦꓬꓼ ꓠꓬꓲ ꓗꓪ ꓪ ꓜꓲ ꓵ ꓖꓴ ꓟꓽ ꓓ ꓞꓲ ꓟꓬꓽˍ ꓡꓳ꓿ ꓟꓬ ꓢꓲꓽ ꓒꓴˍ ꓟ ꓝꓲ ꓬꓲ ꓫꓬꓼ ꓠꓬ ꓬꓲ ꓟꓶꓽ ꓟꓶꓽ ꓬꓲ ꓫꓬꓹ ꓫꓬꓹ ꓙꓳˍ ꓡꓳ꓿ ꓮ ꓡꓲ ꓟ ꓥ ꓟꓲ ꓐꓯ ꓔꓬ ꓫꓱꓽ ꓡꓱ ꓥꓳ꓿ ꓠ ꓠꓹ ꓖꓴ ꓟꓽ ꓓ ꓜꓲꓻ ꓫꓱꓽ ꓙꓳ ꓟꓽ ꓜꓲꓻ ꓫꓱꓽ ꓙꓳ ꓟꓬꓽ ꓠꓬꓲ ꓐꓶꓹ ꓠꓬꓲ ꓟꓽ ꓜꓲꓻ ꓟ ꓟꓬꓽˍ ꓡꓳ꓿ ꓕꓱ ꓡꓱ ꓫꓵꓽ ꓬꓲ ꓫꓬꓼ ꓘꓳꓽ ꓠꓯꓸ ꓘꓳꓽ ꓗꓪ ꓣꓳꓽ ꓠꓬ ꓞꓳ ꓙꓳ ꓔꓬ ꓡꓳ꓿ ꓕꓲ ꓗ ꓕꓲ ꓧꓪ ꓢꓳ-ꓫꓬ-ꓟꓲ-ꓓꓲ-ꓬ ꓗꓪ ꓡꓰ ꓟꓽ ꓞꓲ ꓞꓳ ꓒꓯꓹ ꓞꓳ ꓤ ꓗꓪ ꓐꓰ ꓟꓽ ꓧ ꓫꓱꓽ ꓟꓽ ꓜꓲꓻ ꓫꓱꓽ ꓬꓲ ꓓꓳꓽ ꓬꓲ ꓫꓱꓽ ꓬꓲ ꓙꓰꓽ ꓣꓳꓽ ꓐ ꓙꓽˍ ꓡꓳ꓿ ꓫꓬꓼ ꓕꓲ ꓟꓬ ꓟ ꓘꓴꓽ ꓗꓪ ꓣꓳꓽ ꓫꓸ ꓔꓬ ꓟ ꓑꓶꓸ ꓓꓴ ꓕꓲ ꓗ ꓕꓲ ꓧꓪ ꓠꓬ ꓣꓳꓽ ꓠꓬ ꓜ ꓖꓴ ꓪꓴꓸ ꓬꓰ ꓫꓱꓽ ꓜ ꓖꓴ ꓥꓳꓽ ꓡꓰ ꓫꓱꓽ ꓥ ꓢꓯꓸ ꓐꓯ ꓢꓲ ꓓꓵꓽ ꓙꓽ ꓪꓸ ꓫꓱꓽ ꓦꓬꓼ ꓠꓬꓲ ꓮꓽ ꓟꓬꓹ ꓙꓳˍ ꓡꓳ꓿ ꓜ ꓖꓴ ꓮ ꓡꓲ ꓟ ꓔꓯ ꓢꓲ ꓠꓹ ꓟ ꓣꓳꓽ ꓟꓽ ꓢꓷꓸ꓿ ꓮ ꓡꓲ ꓟ ꓔꓯ ꓠ ꓠꓹ ꓠꓹ ꓥ ꓣꓳꓽ ꓟꓽ ꓢꓷꓸ꓿ ꓖꓳ ꓡꓱ ꓠꓬꓲ ꓮ ꓡꓲ ꓫꓬꓼ ꓔꓯ ꓣꓳꓽ ꓢꓲ ꓢꓲ ꓠ ꓠꓹ ꓡ ꓐꓯ ꓟ ꓬꓳ ꓛꓰꓽ ꓡꓳ꓿ ꓟ-ꓕꓲ-ꓕꓴ 3 ꓕꓱ 1 ꓝꓲꓸ ꓗꓪ ꓐꓰ 12 ꓝꓲꓸ ꓗꓪ ꓡꓳ ꓒꓱ ꓗꓪ ꓔꓬ ꓟ ꓞꓳ ꓐꓳ ꓐꓴ ꓟꓯꓼ ꓜꓴ ꓐꓴ ꓞꓳ ꓢꓸ ꓐꓴ ꓬꓲ ꓫꓱꓽ ꓟꓲ ꓚꓲ ꓡꓰ ꓮꓽ ꓙꓵ ꓠꓬ ꓬꓳ-ꓦ ꓔꓬ ꓗꓪ ꓡ ꓢꓲ ꓠꓬꓲ ꓬꓲ ꓔꓯ ꓠ ꓠꓹ ꓡꓳ꓿ ꓬꓲ ꓐꓯ ꓘꓶꓽ ꓔꓯ ꓠ ꓠꓹ ꓠꓲꓹ ꓫꓵˍ ꓡꓳ꓿ ꓮꓸ ꓫꓵ ꓑꓶꓸ ꓓꓴ ꓥ ꓡ꓿ ꓬꓲ ꓐꓯ ꓘꓶꓽ ꓠꓬ ꓠꓴꓽ ꓠꓴˍ ꓐꓰ ꓟꓽ ꓗ ꓗꓳ ꓗꓳꓹ ꓡꓰ ꓥ ꓡꓳ꓿ ꓮꓸ ꓕꓽ ꓪꓴꓸ ꓒꓬꓸ ꓡꓰ ꓐꓰ ꓬꓲ ꓪꓽ ꓠꓲꓹ ꓟ ꓔꓯ ꓗꓸ ꓬꓯꓼ ꓡꓰ ꓝꓲˍ ꓡꓳ꓿ ꓖꓳ ꓡꓱ ꓐꓯ ꓥ ꓟꓲ ꓬꓲ ꓪꓽ ꓠꓬ ꓟꓽ ꓠꓽ ꓠꓽ ꓡ ꓡꓳ꓿ ꓮꓸ ꓫꓵ ꓑꓶꓸ ꓓꓴ ꓥ ꓡ꓿ ꓬꓳ-ꓦ ꓬꓲ ꓐꓯ ꓘꓶꓽ ꓠꓯꓸ ꓘꓶꓽ ꓗꓪ ꓠꓻ ꓓꓴ ꓙꓳˍ ꓥ ꓟꓲ ꓔꓱꓹ ꓚꓵˍ ꓟ ꓥ ꓡꓳ꓿ ꓬꓳ-ꓦ ꓐꓯ ꓘꓶꓽ ꓠꓯꓸ ꓘꓶꓽ ꓗꓪ ꓪꓳꓼˍ ꓟ ꓠꓸ ꓑꓳ ꓗꓪ ꓠ ꓠꓹ ꓟꓽ ꓢ ꓟ ꓙꓳˍ ꓥ ꓟꓲ ꓬꓲ ꓘꓳꓽ ꓠꓯꓸ ꓘꓶꓽ ꓗꓪ ꓠꓯ ꓞꓲꓼ ꓓꓻˍ ꓡꓳ꓿ ꓠꓱꓽ ꓠꓲꓹ ꓓꓻˍ ꓡꓳ꓿ ꓕꓱ ꓟ ꓔꓯ ꓢꓷꓸ ꓟ ꓑꓶꓸ ꓓꓴ ꓞꓳ ꓟꓳꓽ ꓞꓳ ꓡꓯꓸ ꓞꓳ ꓐꓳ ꓞꓳ ꓢꓸ ꓮꓽ ꓙꓵ ꓬꓲ ꓔꓯ ꓡ ꓢꓲ ꓠꓬꓲ ꓠ ꓠꓹ ꓡ ꓡꓳ꓿ ꓗꓳ ꓓꓳ ꓔꓲꓹ ꓒ ꓬꓳ-ꓦ ꓬꓲ ꓐꓯ ꓘꓶꓽ ꓔꓯ ꓬꓲ ꓪꓽ ꓮꓽ ꓙꓵ ꓘꓳ ꓣꓴˍ ꓡꓳ꓿ ꓗꓳ ꓓꓳ ꓔꓲꓹ ꓒ ꓬꓳ-ꓦ ꓠꓬ ꓬꓲ ꓚꓲ ꓛꓬ ꓡꓰ ꓥꓪ ꓠꓬ ꓔꓱꓹ ꓚꓵˍ ꓟ ꓟꓽ ꓥ꓿ ꓔꓱꓹ ꓚꓵˍ ꓟ ꓠꓬ ꓗꓸ ꓥꓪ ꓗꓸ ꓠꓯꓸ ꓢꓲ ꓗꓪ ꓡ ꓥꓳ꓿ ꓬꓲ ꓞꓲ ꓠꓲ ꓔꓯ ꓔꓯꓹ ꓠꓹ ꓟ ꓡꓰ ꓥꓪ ꓟꓽ ꓒꓵꓽ ꓐꓰ ꓐꓯ ꓢꓴ ꓬꓲ ꓥ ꓡꓳ꓿ ꓕꓲ ꓚꓱꓹ ꓐꓯ ꓠꓬ the shadow of the truth ꓐꓰ ꓐꓯˍ ꓟ ꓔꓱꓹ ꓚꓵˍ ꓟ ꓬꓲ ꓶꓻ ꓥꓳꓽ ꓕꓲ ꓟ ꓥ ꓡꓳ꓿ ꓬꓳ-ꓦ ꓬꓲ ꓚꓲ ꓛꓬ ꓠꓬ ꓔꓱꓹ ꓚꓵˍ ꓟ ꓟꓽ ꓥ꓿ ꓔꓱꓹ ꓚꓵˍ ꓟ ꓖꓳ ꓕꓲ ꓣꓳ ꓬꓲ ꓦ ꓐꓬꓱꓽ ꓕꓲ ꓚꓱꓹ ꓐꓯ ꓠꓬ ꓬꓲ ꓶꓻ ꓥꓳꓽ ꓥ ꓡꓳ꓿ ꓬꓲ ꓶꓻ ꓥꓳꓽ ꓡꓰ ꓕꓲ ꓘꓶꓸ ꓞꓲ ꓫꓬꓼ ꓙꓳˍ ꓠꓬ ꓬꓲ ꓑꓰꓺ ꓠꓬ ꓡꓰ ꓘꓶꓸ ꓫꓬꓼ ꓙꓳˍ ꓢꓰ꓿ ꓬꓲ ꓦ ꓡꓰ ꓕꓲ ꓘꓶꓸ ꓞꓲ ꓪꓽ ꓠꓬꓲˍ ꓠꓬ ꓬꓲ ꓑꓰꓺ ꓠꓬ ꓡꓰ ꓘꓶꓸ ꓞꓲ ꓪꓽ ꓠꓬꓲˍ ꓡ ꓐꓯˍ ꓟ ꓣꓳ ꓓꓵꓽ ꓙ ꓠꓬꓲ ꓜꓴ ꓥ ꓡꓳ꓿ ꓖꓳ ꓡꓱ ꓠꓬꓲ ꓢꓲ ꓒꓽ ꓬꓰ-ꓢꓴ ꓟꓽ ꓟꓶ ꓫꓬ ꓬꓯꓼ ꓡ ꓡꓳ꓿ ꓬꓲ ꓠꓬ ꓛꓲ ꓛꓲ ꓔꓱꓹ ꓚꓵˍ ꓟ ꓥ ꓡꓳ꓿ ꓬꓳ-ꓦ ꓕꓯꓽ ꓢꓲ ꓡꓱ ꓚꓵˍ ꓟ ꓮꓸ ꓫꓵ ꓡꓲ ꓔꓯ ꓟ ꓠ ꓞꓲ ꓪꓴꓽˍ ꓟ ꓪꓴ-ꓢ ꓥ ꓡꓳ꓿ ꓪꓴ-ꓢ ꓐꓯ ꓘꓶ ꓔꓯ ꓣꓳ ꓟꓽ ꓠ ꓠꓹ ꓠꓬ ꓮ ꓡꓲ ꓟ ꓔꓯ ꓣꓳ ꓠ ꓠꓹ ꓡ꓿ ꓡꓳ ꓒꓱ ꓗꓪ ꓔꓬ ꓟ ꓮꓽ ꓙꓵ ꓬꓳ-ꓦ ꓔꓬ ꓗꓪ ꓙꓰ ꓔꓬ ꓟ ꓡꓰ ꓐꓰ ꓠꓬꓲꓸ ꓠꓬꓲ ꓢꓲ ꓒꓽ ꓬꓰ-ꓢꓴ ꓔꓱꓹ ꓚꓵˍ ꓟ ꓬꓲ ꓫꓬꓼ ꓠꓯꓸ ꓘꓶꓽ ꓗꓪ ꓣꓳ ꓠ ꓠꓹ ꓡꓯ꓿ ꓟꓲ ꓠꓯ ꓕꓱ ꓟ ꓗꓪ ꓠ ꓠꓹ ꓓꓴ ꓬꓲ ꓫꓵꓽ ꓬꓲ ꓙꓱꓽ ꓮꓽ ꓟꓬꓹ ꓙꓳ ꓟ ꓘꓴꓽ ꓠꓯꓸ ꓘꓶꓽ ꓗꓪ ꓣꓳ ꓢꓲ ꓢꓲ ꓠꓬꓲ ꓢꓲ ꓒꓽ ꓬꓰ-ꓢꓴ ꓬꓲ ꓐꓯ ꓘꓶꓽ ꓔꓯ ꓣꓳ ꓠꓲꓹ ꓟ ꓠꓯꓸ ꓘꓶꓽ ꓗꓪ ꓗꓷ ꓡꓯ꓿ ꓠꓬꓽ ꓠꓬꓲ ꓐꓶ ꓠꓬꓲ ꓮ ꓟꓶ ꓮ ꓪꓯꓸ ꓔꓴ ꓦꓬꓼ ꓠꓬꓲ ꓗꓪ ꓪꓴ-ꓢ ꓐꓯ ꓘꓶꓽ ꓔꓯ ꓟꓽ ꓠ ꓠꓹ ꓠ ꓠꓹ ꓡꓯ꓿ ꓣꓳ ꓠꓲꓹ ꓟ ꓠꓯꓸ ꓘꓶꓽ ꓗꓪ ꓬꓲ ꓔꓯ ꓔꓬ ꓖꓴ ꓖꓶ ꓡꓯ꓿ ꓮ ꓡꓲꓳ ꓐꓯ ꓠꓬ ꓔꓱꓹ ꓚꓵˍ ꓟ ꓬꓲ ꓦ ꓬꓲ ꓶꓻ ꓥꓳꓽ ꓬꓲ ꓞꓻ ꓗꓳꓸ ꓡꓰ ꓕꓲ ꓗꓶꓸ ꓫꓬꓼ ꓙꓳˍ ꓠꓬ ꓚꓵ ꓚꓵ ꓫꓬꓼ ꓟꓬ ꓖꓶ ꓐ ꓡ ꓟ ꓐꓯ ꓘꓶꓽ ꓥ ꓟ ꓢꓲ ꓒꓽ ꓬꓰ-ꓢꓴ ꓬꓲ ꓐꓯ ꓘꓶꓽ ꓠꓬ ꓮ ꓡꓲ ꓗꓶꓸ ꓞꓲ ꓫꓬꓼ ꓙꓳˍ ꓡ ꓐꓯˍ ꓟ ꓣꓳ ꓙꓵꓻ ꓠ ꓗꓹ ꓡꓳ꓿ ꓟꓲ ꓠꓯ ꓕꓱ ꓟ ꓗꓪ ꓬꓲ ꓫꓬꓼ ꓬꓲ ꓛꓵꓽ ꓬꓲ ꓙꓰ ꓮꓽ ꓟꓬꓹ ꓙꓳ ꓟ ꓘꓴꓽ ꓠꓯꓸ ꓗꓪ ꓢꓲ ꓒꓽ ꓬꓰ-ꓢꓴ ꓐꓯ ꓘꓶꓽ ꓔꓯ ꓣꓳ ꓠ ꓠꓹ ꓡꓯ꓿ ꓪꓴ-ꓢ ꓐꓯ ꓘꓶꓽ ꓠꓯꓸ ꓘꓶꓽ ꓗꓪ ꓕꓲ ꓗ ꓕꓲ ꓧꓪ ꓠꓬ ꓣꓳ ꓔꓯ ꓮꓸ ꓕꓽ ꓡꓰ ꓐꓰ ꓗꓸ ꓡ ꓥꓳ꓿ ꓕꓲ ꓗ ꓕꓲ ꓧꓪ ꓣꓳ ꓔꓯ ꓮꓸ ꓔꓳꓸ ꓡꓰ ꓐꓰ ꓞꓳ ꓡ ꓥꓳ꓿ ꓖꓳ ꓡꓱ ꓐꓯ ꓥ ꓟꓲ ꓖꓳ ꓟ ꓘꓴꓽ ꓠꓯꓸ ꓘꓶꓽ ꓗꓪ ꓢꓲ ꓡꓲ ꓟ ꓙꓳˍ ꓡꓳ꓿ ꓪꓴ-ꓢ ꓐꓯ ꓘꓶꓽ ꓠꓯꓸ ꓘꓶꓽ ꓗꓪ ꓣꓳ ꓔꓯ ꓠꓲꓹ ꓟ ꓪꓴꓽ ꓡꓰ ꓝꓲˍ ꓟ ꓠꓲꓹ ꓟ ꓢꓲ ꓡꓲ ꓡꓰ ꓝꓲˍ ꓟ ꓫꓬꓼ ꓪꓽ ꓙꓳˍ ꓡꓳ꓿ ꓪꓴ-ꓢ ꓐꓯ ꓘꓶꓽ ꓠꓯꓸ ꓘꓶꓽ ꓗꓪ ꓣꓳ ꓔꓯ ꓟꓲꓽ ꓙꓬ ꓢꓲ ꓙꓰˍ ꓟ ꓦꓬꓼ ꓠꓬꓲ ꓗꓪ ꓫꓬꓼ ꓪꓽ ꓟꓶ ꓠꓹ ꓟ ꓐꓱ ꓶ ꓖꓶ ꓐ ꓡ ꓟ ꓫꓬꓼ ꓖꓳ ꓟ ꓘꓴꓽ ꓗꓪ ꓙꓳˍ ꓡꓳ꓿ ꓬꓲ ꓠꓬ ꓪꓽ ꓠꓬꓲˍ ꓡꓳ꓿ ꓬꓲ ꓠꓬ ꓣꓳ ꓪꓴ-ꓢ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓮ ꓟꓶ ꓮ ꓪꓯꓸ ꓔꓴ ꓦꓬꓼ ꓠꓬꓲ ꓮ ꓪꓯꓸ ꓔꓴ ꓐꓯˍ ꓟ ꓬꓲ ꓬꓲ ꓢꓲ ꓐꓰ ꓕꓲ ꓡꓰ ꓟꓽ ꓟꓶ ꓫꓵꓻ ꓔꓯ ꓘꓵꓽ ꓢꓲ ꓟꓸ ꓑꓷꓼ ꓗꓪ ꓞꓲ ꓡ ꓟ ꓢꓲ ꓒꓽ ꓬꓰ-ꓢꓴ ꓔꓯ ꓒꓵꓽ ꓒꓵꓽ ꓡꓰ ꓘꓳ ꓣꓴ ꓟꓶ ꓠꓹ ꓟ ꓐꓱ ꓶ ꓣꓳ ꓟꓴ ꓠꓲꓹ ꓟ ꓘꓴꓽ ꓠꓯꓸ ꓘꓶꓽ ꓗꓪ ꓮ ꓟꓶ ꓗꓪ ꓐꓰ ꓬꓲ ꓐꓯ ꓘꓶꓽ ꓗꓪ ꓐꓰ ꓬꓲ ꓦꓲ ꓫꓬꓹ ꓖꓶ ꓡꓯ꓾ ꓢꓲꓽ ꓫꓬ ꓦꓲ ꓫꓬꓹ ꓖꓶ ꓡꓯ꓾ ꓬꓲ ꓔꓬ ꓡ ꓥꓳ꓾ ꓬꓲ ꓞꓲ ꓡ ꓥꓳ꓿ ꓖꓳ ꓡꓱ ꓠꓬꓲ ꓠꓲꓹ ꓠꓹ ꓟ ꓬꓲꓼ ꓤ ꓠꓬꓲ ꓤ ꓐꓴ ꓣꓳ ꓚꓲ ꓛꓬ ꓦꓲ ꓗꓪ ꓘꓵꓽ ꓢꓲ ꓟꓸ ꓦꓬꓼ ꓠꓬꓲ ꓔꓯ ꓫꓬꓹ ꓟ ꓡꓰ ꓐꓰ ꓮꓸ ꓔꓳꓸ ꓡꓰ ꓐꓰ ꓘꓵꓽ ꓢꓲ ꓟꓸ ꓢꓲ ꓜꓲ ꓤ ꓗꓪ ꓐꓰ ꓐꓲ ꓐꓲ ꓡꓰ ꓫꓬꓹ ꓟ ꓡꓰ ꓐꓰ ꓣꓳ ꓠꓲꓹ ꓟ ꓘꓴꓽ ꓠꓯꓸ ꓘꓶꓽ ꓗꓪ ꓥ ꓟꓲ ꓐꓲ ꓐꓲ ꓞꓲ ꓞꓲ ꓡꓰ ꓫꓬꓹ ꓢꓲ ꓠꓬꓲ ꓢꓲ ꓒꓽ ꓬꓰ-ꓢꓴ ꓔꓯ ꓘꓳ ꓣꓴ ꓡꓯ꓿ ꓮꓽ ꓙꓵ ꓢꓴ ꓔꓯ ꓢ ꓟꓳ꓿